ꓮꓽ ꓙꓵ ꓢꓴ ꓧꓪꓸ ꓧꓪ ꓪꓴ-ꓢ ꓐꓯ ꓘꓶꓽ ꓗꓪ ꓐꓰ ꓢꓯꓼ ꓪꓽ ꓣꓳ ꓠꓹ ꓟ ꓬꓲ ꓙꓱ ꓛꓲ ꓡ ꓟ ꓑꓶꓸ ꓓꓴ ꓠꓲꓹ ꓟ ꓔꓯ ꓫꓬꓹ ꓙꓽ ꓖꓶ ꓢꓲ ꓠꓬꓲ ꓪꓴ-ꓢ ꓐꓯ ꓘꓶꓽ ꓔꓯ ꓘꓳ ꓣꓴ ꓓꓴ ꓬꓰ ꓡꓯ꓿ ꓠꓬꓲꓸ ꓠꓬꓲ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓟ ꓠꓬ ꓟꓴꓽ ꓗꓪ ꓝꓲ ꓓꓴ ꓙ ꓖꓴ ꓗꓪ ꓐꓰ ꓢꓯꓼ ꓪꓽ ꓖꓶ ꓠꓲꓹ ꓫꓵˍ ꓡꓳ꓿ ꓟꓴꓽ ꓗꓪ ꓝꓲ ꓓꓴ ꓠꓬ ꓮ ꓡꓲ ꓫꓵꓽ ꓥ꓾ ꓮꓸ ꓫꓵ ꓬꓰ-ꓢꓴ ꓥ꓾ ꓮ ꓡꓲ ꓗꓪ ꓔꓬ ꓐꓯˍ ꓟ ꓠꓬꓲꓸ ꓠꓬꓲ ꓪꓴ-ꓢ ꓐꓯ ꓘꓶꓽ ꓠꓯꓸꓼ ꓗꓪ ꓣꓳ ꓔꓯ ꓟꓸ ꓖꓶ ꓔ ꓟ ꓗꓪ ꓐꓰ ꓮꓽ ꓙꓵ ꓢꓴ ꓔꓯ ꓢꓯꓼ ꓪꓽ ꓖꓶ ꓠꓲꓹ ꓫꓵˍ ꓡꓳ꓿ ꓟꓴꓽ ꓗꓪ ꓝꓲ ꓓꓴ ꓙ ꓖꓴ ꓔꓯ ꓣꓳ ꓔꓱꓹ ꓠꓬꓲˍ ꓕꓯ ꓬꓲ ꓚꓰ ꓬꓲ ꓪꓴꓸ ꓕꓳ ꓗꓪ ꓐꓰ ꓟꓳꓸ ꓖꓶ ꓓꓴ ꓕꓳ ꓗꓪ ꓛꓲ ꓠꓬ ꓢ ꓦꓯ ꓧꓪꓹ ꓟꓽ ꓛꓲ ꓕꓱ ꓡꓱ ꓐꓰ ꓐꓯ ꓔ ꓟ ꓔꓯ ꓔꓱꓹ ꓟꓳ ꓪ ꓓ꓿ ꓝꓮꓲ ꓠꓬ ꓟꓴꓽ ꓗꓪ ꓝꓲ ꓓꓴ ꓐꓴ ꓔꓯ ꓪꓴ-ꓢ ꓐꓯ ꓘꓶꓽ ꓠꓯꓸꓼ ꓗꓪ ꓘꓴꓻ ꓔꓬ ꓟ ꓥ ꓟꓲ ꓟꓽ ꓫꓱꓸ ꓡꓯꓽ ꓘꓳ ꓟ ꓔꓯ ꓔꓱꓹ ꓟꓳ ꓪ ꓓ꓿ ꓡꓴꓽ ꓘꓹ ꓕꓳ 12 ꓕꓱ ꓟ 8 ꓝꓲ ꓗꓪ ꓠꓬ ꓮ ꓡꓲ ꓐꓯˍ ꓐꓰ ꓠꓬ ꓪꓴ-ꓢ ꓬꓲ ꓟꓴꓽ ꓗꓪ ꓝꓲ ꓓꓴ ꓐꓴ ꓕꓱ ꓡꓱ ꓐꓯ꓿ ꓬꓳ-ꓐꓲ ꓕꓳ 1 ꓕꓱ ꓟ 6 ꓝꓲ ꓗꓪ ꓠꓬ ꓪꓴ-ꓢ ꓬꓲ ꓤ ꓐꓴ ꓕꓱ ꓡꓱ ꓐꓯ꓿ ꓝꓮꓲ ꓕꓲ ꓟ ꓠꓬ ꓟꓴ ꓖꓪ 89 ꓚꓱꓹ ꓟ 5 ꓝꓲ ꓗꓪ ꓠꓬ ꓢꓲꓽ ꓫꓬ ꓢꓴ ꓐꓴ ꓕꓱ ꓡꓱ ꓐꓯ꓿ ꓓ-ꓠꓲ-ꓡꓲ ꓕꓳ 4 ꓕꓱ ꓟ 13 ꓝꓲ ꓗꓪ ꓠꓬ ꓢꓲꓽ ꓫꓬ ꓟ ꓡꓳ ꓠꓬꓹ ꓢꓴ ꓕꓱ ꓡꓱ ꓐꓰ ꓟꓸ ꓖꓶ ꓔ ꓟ ꓔꓯ ꓔꓱꓹ ꓟꓳ ꓪ ꓓ꓿ ꓕꓲ ꓖ ꓐꓰ ꓕꓲ ꓖ ꓗꓪ ꓬꓲ ꓪꓽ ꓔꓯ ꓘꓴꓻ ꓟ ꓗꓪ ꓟꓽ ꓫꓱꓸ ꓡꓯꓽ ꓘꓳ ꓟ ꓮꓽ ꓟꓬꓹ ꓐꓰ ꓕꓱ ꓡꓱ ꓐꓰ ꓔꓱꓹ ꓟꓳ ꓪ ꓓ꓿ ꓮ ꓡꓲ ꓐꓰ ꓐꓯ ꓥ ꓟꓲ ꓕꓱ ꓟ ꓮꓽ ꓙꓵ ꓠꓬ ꓟꓴꓽ ꓗꓪ ꓝꓲ ꓓꓴ ꓔꓯ ꓘꓴꓻ ꓟ ꓥ ꓡꓳ ꓐꓰ ꓣꓳ ꓢꓲ ꓠꓽ ꓗꓹ ꓡꓳ꓿ ꓟꓴꓽ ꓗꓪ ꓝꓲ ꓓꓴ ꓠꓬ ꓱ ꓖꓴ ꓟꓽ ꓓ ꓠ ꓞꓲ ꓮꓽ ꓟꓬꓹ ꓐꓰ ꓙꓳˍ꓿ ꓪꓴ-ꓢ ꓡꓰ ꓬꓲ ꓪꓽ ꓔꓯ ꓚꓰꓼ ꓟ ꓠꓯꓸꓼ ꓗꓪ ꓮꓽ ꓟꓬꓹ ꓐꓰ ꓪꓵꓻ ꓖꓴ ꓟꓽ ꓓ ꓠ ꓞꓲ ꓕꓱ ꓡꓱ ꓐꓰ ꓚꓰꓼ ꓔ ꓟ ꓔꓯ ꓔꓱꓹ ꓟꓳ ꓪ ꓓ꓿ ꓖꓳ ꓡꓱ ꓠꓬ ꓕꓱ ꓡꓱ ꓐꓰ ꓚꓰꓼ ꓔ ꓟ ꓘꓴꓽ ꓠꓯꓸꓼ ꓗꓪ ꓝꓮꓲ ꓠꓬ ꓬꓲ ꓜꓴꓻ ꓥ ꓟꓲ ꓐꓱ ꓔ ꓡꓳ ꓕꓱ ꓡꓱ ꓐꓰ ꓔꓱꓹ ꓟꓳ ꓪ ꓓ꓿ ꓬꓲ ꓜꓴꓻ ꓢ ꓐꓱ ꓐꓱ ꓢꓲ ꓠꓬꓲ ꓪꓴ-ꓢ ꓔꓯ ꓣꓱꓽ ꓙ ꓔꓯ ꓝꓲˍ ꓟ ꓔꓯ ꓔꓱꓹ ꓟꓳ ꓪ ꓓ ꓡꓳ꓿ ꓖꓳ ꓡꓱ ꓠꓬ ꓬꓲ ꓪꓴꓸ ꓕꓲ ꓜꓴꓻ ꓠꓬ ꓮ ꓡꓲ ꓫꓵꓽ ꓜꓴꓻ ꓥ ꓐꓰ ꓠꓬ ꓚ ꓑꓶ ꓡꓲ ꓜꓴꓻ ꓕꓱ ꓡꓱ ꓐꓯ꓿ ꓪꓴ-ꓢ ꓡꓰ ꓚ ꓑꓶ ꓡꓲ ꓜꓴꓻ ꓔꓯ ꓬꓲ ꓪꓴꓸ ꓕꓲ ꓜꓴꓻ ꓗꓪ ꓠꓬꓲ ꓖꓴ ꓗꓷ ꓔ ꓢꓲ ꓠꓬꓲ ꓣꓱꓽˍ ꓟ ꓔꓯ ꓔꓱꓹ ꓟꓳ ꓪ ꓓ ꓡꓳ꓿ ꓕꓲ ꓕꓲ ꓜꓴꓻ ꓟ ꓠꓬ ꓮ ꓡꓲ ꓫꓵꓽ ꓕꓲ ꓜꓴꓻ ꓥ ꓐꓰ ꓠꓬ ꓠꓬꓲꓸ ꓠꓬꓲ ꓪꓴ-ꓢ ꓐꓯ ꓘꓶ ꓠꓯꓸꓼ ꓗꓪ ꓔꓱꓹ ꓠꓬꓲˍ ꓕꓯ ꓬꓲ ꓓꓳꓽ ꓐꓯ ꓖꓶ ꓙꓰ-ꓢꓴ ꓔꓯꓹ ꓦ ꓖꓶ ꓙꓰ-ꓢꓴ ꓥ ꓟ ꓔꓯ ꓔꓱꓹ ꓟꓳ ꓪ ꓓ꓿ ꓮ ꓡꓲ ꓐꓰ ꓬꓲ ꓓꓳꓽ ꓔꓯꓹ ꓦ ꓙꓰ-ꓢꓴ ꓥ ꓐꓰ ꓠꓬ ꓪꓴ-ꓢ ꓡꓰ ꓞꓳ ꓤ ꓔꓯ ꓐꓯ ꓠꓲꓹ ꓫꓵˍ ꓟ ꓐꓯ ꓘꓶ ꓙꓳˍ ꓥꓳ ꓐꓯ ꓠꓬ ꓟꓴꓽ ꓗꓪ ꓝꓲ ꓓꓴ ꓚ ꓑꓶ ꓡꓲ ꓠꓬ ꓔꓲ ꓫꓱꓸ ꓠꓯꓸꓼ ꓗꓪ ꓔꓬ ꓢꓲ ꓠꓬꓲ ꓟꓴꓽ ꓗꓪ ꓗꓪ ꓐꓰ ꓪꓴ-ꓢ ꓐꓯ ꓠꓲꓹ ꓫꓵˍ ꓟ ꓔꓯ ꓟꓲ ꓠꓯ ꓗꓪ ꓡ ꓢꓲ ꓠꓬꓲ ꓡ ꓞꓳ ꓔꓯ ꓐꓯ ꓖꓶ ꓡ꓿ ꓮ ꓡꓲ ꓗꓪ ꓣꓳ ꓔꓱꓹ ꓟꓳ ꓪ ꓓꓻ ꓐꓯ ꓠꓬ ꓖꓳ ꓓꓱ ꓔꓲꓹ ꓖꓶ ꓢꓴ ꓬꓳ-ꓦ ꓦꓵꓻ ꓡ ꓠꓹ ꓟ ꓐꓱ ꓶ ꓔꓲ ꓒ ꓢ-ꓚ-ꓡꓲ-ꓬ ꓔꓯ ꓐꓯ ꓡ ꓟ ꓥ ꓟꓲ ꓚ ꓑꓶ ꓡꓰ ꓥ ꓟ ꓔꓯ ꓔꓱꓹ ꓟꓳ ꓪ ꓓꓻ꓿ ꓝꓮꓲ ꓠꓬ ꓟ-ꓡꓲ ꓔꓯ ꓬꓰ-ꓢꓴ ꓦꓵꓻ ꓠꓹ ꓟ ꓓꓳꓽ ꓔꓯꓹ ꓦ ꓡ ꓢꓴ ꓐꓯ ꓖꓶ ꓡ ꓢꓴ ꓥ ꓟꓲ ꓚ ꓑꓶ ꓡꓰ ꓥ ꓟ ꓔꓯ ꓣꓳ ꓔꓱꓹ ꓟꓳ ꓪ ꓓꓻ꓿ ꓓ-ꓠꓲ-ꓡꓲ ꓔꓯ ꓥ ꓟꓲ ꓕꓱ ꓡꓱ ꓥꓳ꓿ ꓓ-ꓠꓲ-ꓡꓲ ꓔꓯ ꓬꓲ ꓓꓳꓽ ꓔꓯꓹ ꓦ ꓡ ꓢꓴ ꓥ ꓟꓲ ꓮꓽ ꓟ ꓥ ꓐꓯ ꓠꓬ ꓚ ꓑꓶ ꓡꓰ ꓡꓰ ꓥ ꓡꓳ꓿ ꓖꓳ ꓡꓱ ꓠꓬ ꓚ ꓑꓶ ꓡꓰ ꓕꓲ ꓕꓲ ꓜꓴ ꓟ ꓠꓬ ꓚ ꓑꓶ ꓡꓰ ꓜꓴ ꓠꓬ ꓮꓸ ꓫꓵ ꓬꓲ ꓜꓴ ꓥ ꓐꓯ ꓠꓬ ꓪꓴ-ꓢ ꓡꓰ ꓡ ꓞꓳ ꓔꓯ ꓐꓯ ꓟ ꓕꓱ ꓡꓱ ꓫꓵꓽ ꓐꓯ ꓠꓹ ꓟ ꓖꓳ ꓡꓱ ꓫꓵꓽ ꓐꓯ ꓠꓹ ꓟ ꓕꓱ ꓡꓱ ꓐꓰ ꓡ ꓞꓳ ꓔꓯ ꓐꓯ ꓠꓲꓹ ꓫꓵˍ ꓟ ꓔꓯ ꓬꓲ ꓓꓳꓽ ꓔꓯꓹ ꓦ ꓖꓶ ꓡ ꓢꓴ ꓠꓬ ꓚ ꓑꓶ ꓡꓰ ꓕꓲ ꓜꓴ ꓥ ꓟ ꓔꓯ ꓣꓳ ꓔꓱꓹ ꓟꓳ ꓪ ꓓꓻ꓿ ꓕꓱ ꓟ ꓡꓰ ꓐꓰ ꓕꓲ ꓡꓰ ꓠꓬꓲꓸ ꓠꓬꓲ ꓣꓳ ꓚ ꓑꓶ ꓡꓰ ꓕꓲ ꓕꓲ ꓜꓴ ꓠꓬ ꓣꓳ ꓞꓳ ꓤ ꓐꓴ ꓕꓲ ꓧꓪꓹ ꓪꓴ-ꓢ ꓔꓯ ꓪꓽ ꓘꓴˍ ꓕꓯ ꓥ ꓟꓲ ꓣꓳ ꓪꓽ ꓘꓴ ꓘꓶꓽ ꓔꓯ ꓪꓴ-ꓢ ꓔꓯ ꓗꓪ ꓔꓯꓹ ꓛꓲ ꓖꓶ ꓬꓰ ꓢꓴ ꓠꓬ ꓕꓲ ꓕꓲ ꓜꓴ ꓥ ꓟ ꓔꓯ ꓥ ꓟꓲ ꓔꓱꓹ ꓟꓳ ꓪ ꓓꓻ ꓡꓳ꓿ ꓮ ꓡꓲ ꓗꓪ ꓔꓱꓹ ꓟꓳ ꓪ ꓓꓻ ꓐꓯ ꓠꓬ ꓣꓳ ꓠꓬꓲꓸ ꓠꓬꓲ ꓪꓴ-ꓢ ꓐꓯ ꓘꓶ ꓠꓯꓸ ꓗꓪ ꓟꓸ ꓖꓶ ꓔ ꓡꓳ꓿ ꓕꓲ ꓕꓲ ꓜꓴ ꓣꓱꓽ ꓟ ꓟꓬꓱꓽ ꓠꓬ ꓪꓴ-ꓢ ꓐꓰ ꓞꓳ ꓤ ꓠꓬꓲ ꓗꓴꓸ ꓚ ꓗꓪ ꓬꓲ ꓓꓳꓽ ꓔꓯ ꓔꓯꓹ ꓦ ꓙꓰ ꓢꓴ ꓐꓰ ꓕꓱ ꓡꓱ ꓐꓰ ꓣꓳ ꓢꓲ ꓔ ꓠꓹ ꓟ ꓐꓱ ꓣꓳ ꓚꓬ꓿ ꓖꓳ ꓡꓱ ꓠꓬ ꓬꓲ ꓪꓴꓸ ꓕꓲ ꓜꓴ ꓔꓯ ꓠꓬ ꓚ ꓑꓶ ꓡꓰ ꓕꓱ ꓡꓱ ꓐꓰ ꓐꓯ꓿ ꓚ ꓑꓶ ꓡꓰ ꓐꓯ ꓟ ꓕꓲ ꓕꓲ ꓜꓴ ꓠꓬ ꓪꓴ-ꓢ ꓔꓯ ꓐꓰ ꓞꓳ ꓤ ꓔꓯ ꓢꓷꓸ ꓚꓰ ꓠꓲꓹ ꓫꓵˍ ꓟ ꓞꓳ ꓤ ꓔꓯ ꓐꓯ ꓟꓸ ꓖꓶ ꓠꓲꓹ ꓫꓵˍ ꓟ ꓔꓯ ꓬꓲ ꓓꓳꓽ ꓑꓳꓸ ꓦ ꓢꓴ ꓥ ꓐꓰ ꓕꓱ ꓡꓱ ꓐꓰ ꓣꓳ ꓢꓲ ꓔ ꓠꓹ ꓟ ꓬꓳ ꓚꓬ ꓡꓳ꓿ ꓠꓬꓲ ꓜꓴ ꓕꓲ ꓜꓴ ꓠꓬ ꓮ ꓡꓲ ꓕꓲ ꓜꓴ ꓟ ꓥ ꓐꓯ ꓠꓬ ꓟꓲ ꓘꓶꓻ ꓡꓶ ꓕꓱ ꓡꓱ ꓐꓯ꓿ ꓟꓲ ꓘꓶꓻ ꓡꓶ ꓕꓲ ꓜꓴ ꓟ ꓠꓬ ꓮꓸ ꓫꓵ ꓬꓰ ꓢꓴ ꓥ ꓐꓯ ꓠꓬ ꓬꓲ ꓪꓽ ꓕꓲ ꓜꓴ ꓠꓬ ꓬꓲꓻ ꓙ ꓢꓴ ꓥ ꓠꓬ ꓟꓯꓼ ꓓꓶꓽ ꓢꓴ ꓕꓲ ꓜꓴ ꓥ ꓕꓱ ꓡꓱ ꓐꓰ ꓔꓱꓹ ꓟꓳ ꓪ ꓓꓻ꓿ ꓬꓲ ꓪꓽ ꓠꓬ ꓪꓴ-ꓢ ꓔꓯ ꓟꓳꓸ ꓗꓪ ꓔꓬ ꓢꓲ ꓠꓬꓲ ꓮ ꓕꓯ ꓥ ꓟꓲ ꓮ ꓡꓲ ꓫꓵꓽ ꓫꓵꓽ ꓪꓴꓽ ꓙꓳ ꓡ ꓥ ꓟꓲ ꓪꓴ-ꓢ ꓦ ꓡꓱ ꓢꓴ ꓐꓴ ꓔꓯ ꓟꓳꓸ ꓗꓪ ꓔꓬ ꓢꓲ ꓠꓬꓲ ꓬꓲꓻ ꓙ ꓢꓴ ꓥ ꓟ ꓔꓯ ꓔꓱꓹ ꓟꓳ ꓪ ꓓꓻ ꓡꓳ꓿ ꓓ-ꓠꓲ-ꓡꓲ ꓕꓳ 10 ꓕꓱ ꓟ 13 ꓝꓲꓸ ꓗꓪ ꓠꓬ ꓕꓱ ꓡꓱ ꓐꓯ꓿ ꓖꓳ ꓡꓱ ꓥ ꓟꓲ ꓒ-ꓫ ꓗꓴꓷꓼ ꓗꓪ ꓟ ꓦ ꓜꓴ ꓢꓲꓽ ꓒ ꓡꓰ ꓥꓪ ꓔꓯ 21 ꓠꓬꓲ ꓗꓽ ꓔ ꓡꓳ꓿ ꓠꓬꓲ ꓠꓹ ꓟꓯꓼ ꓜꓴ ꓐꓴ ꓢꓲꓽ ꓒ ꓓꓽ ꓟ ꓗꓳ ꓡꓳ ꓗꓪ ꓟ ꓕꓲ ꓣꓳ ꓟꓲ ꓘꓶꓻ ꓡꓶ ꓠꓬ ꓥꓪ ꓔꓯ ꓬꓲꓻ ꓙ ꓡ ꓡꓳ ꓕꓱ ꓡꓱ ꓐꓯ꓿ ꓕꓱ ꓟ ꓬꓲ ꓙ ꓖꓴ ꓠꓬ ꓕꓱ ꓡꓱ ꓥ꓿ ꓚ ꓑꓶ ꓡꓰ ꓠꓬ ꓓ-ꓠꓲ-ꓡꓲ ꓪꓽ ꓘꓴ ꓘꓶꓽ ꓔꓯ ꓣꓴ ꓔꓯ ꓙꓰ ꓢꓲ ꓠꓬꓲ ꓪꓴ-ꓢ ꓔꓯ ꓬꓲ ꓓꓳꓽ ꓔꓯ ꓦ ꓬꓰˍ ꓐꓰ ꓙꓰ ꓔꓬ ꓟ ꓠꓯꓸꓼ ꓗꓪ ꓟꓵꓽ ꓪꓴꓽ ꓔꓲ ꓫꓵ ꓗꓪ ꓬꓲ-ꓩꓴ-ꓢꓴ ꓕꓳ ꓠꓯꓸꓼ ꓗꓪ ꓐꓯˍ ꓟ ꓥꓶˍ ꓟ ꓦ ꓜꓴ ꓐꓯˍ ꓟ ꓖꓳ ꓕꓲ ꓜꓴ ꓡꓰ ꓚ ꓑꓶꓸ ꓡꓰ ꓕꓲ ꓜꓴ ꓔꓯ ꓗꓽ ꓔ ꓡꓳ ꓐꓯˍ ꓡꓳ꓿ ꓓ-ꓠꓲ-ꓡꓲ ꓪꓽ ꓘꓴ ꓘꓶꓽ ꓪꓴ-ꓢ ꓔꓯ ꓗꓪ ꓟꓽ ꓔꓯꓹ ꓙꓰ ꓠꓹ ꓟ ꓐꓱ ꓶ ꓔꓲ ꓫꓵꓸ ꓠꓯꓸꓼ ꓗꓪ ꓔꓬ ꓢꓲ ꓠꓬꓲ ꓗꓽ ꓔ ꓖꓶˍ ꓡꓳ ꓕꓱ ꓡꓱ ꓐꓯ꓿ ꓖꓳ ꓗꓪ ꓮ ꓟꓬꓽ ꓠꓬꓲ ꓟꓶ ꓫꓵ ꓡꓰꓳ ꓐꓯ ꓠꓬ 21 ꓠꓬꓲ ꓟꓶ ꓫꓵ ꓡꓰꓳ ꓕꓱ ꓡꓱ ꓐꓯ꓿ ꓖꓳ ꓡꓱ ꓠꓬ ꓕꓱ ꓠꓬꓲꓽ ꓗꓴꓸ ꓚ ꓗꓪ ꓬꓲꓻ ꓙ ꓡ ꓢꓴ ꓠꓬ ꓮ ꓡꓲ ꓕꓲ ꓜꓴ ꓥ ꓐꓯ ꓠꓬ ꓟꓲ-ꓘꓷ-ꓡꓷ ꓕꓱ ꓕꓲ ꓜꓴ ꓠꓬ ꓡ ꓢꓲ ꓠꓬꓲ ꓬꓲꓻ ꓙ ꓡ ꓟ ꓔꓯ ꓔꓱꓹ ꓟꓳ ꓪ ꓓꓻ ꓡꓳ꓿ ꓠꓬꓲꓸ ꓠꓬꓲ ꓕꓱ ꓟ ꓠꓯꓸꓼ ꓗꓪ ꓔꓱꓹ ꓠꓬ ꓕꓯ ꓣꓳ ꓪꓽ ꓘꓴ ꓘꓶꓽ ꓠꓬ ꓓ-ꓠꓲ-ꓡꓲ ꓥ ꓟꓲ ꓡ ꓞꓳ ꓥꓳ꓾ ꓣꓳ ꓥ ꓟꓲ ꓡ ꓞꓳ ꓥꓳ꓿ ꓓ-ꓠꓲ-ꓡꓲ ꓥ ꓟꓲ ꓪꓴ-ꓢ ꓔꓯ ꓪꓽ ꓘꓴˍ ꓡꓳ꓿ ꓣꓳ ꓥ ꓟꓲ ꓪꓴ-ꓢ ꓔꓯ ꓪꓽ ꓘꓴˍ ꓡꓳ꓿ ꓓ-ꓠꓲ-ꓡꓲ ꓪꓽ ꓘꓴ ꓘꓶꓽ ꓔꓯ ꓪꓴ-ꓢ ꓔꓯ ꓗꓪ ꓔꓯꓹ ꓦ ꓙꓰ ꓢꓴ ꓠꓬ ꓮꓽ ꓟ ꓥ ꓐꓯ ꓠꓬ ꓚ ꓑꓶꓸ ꓡꓰ ꓥ꓿ ꓣꓳ ꓪꓽ ꓘꓴ ꓘꓶꓽ ꓔꓯ ꓥ ꓟꓲ ꓪꓴ-ꓢ ꓔꓯ ꓗꓪ ꓔꓯꓹ ꓛꓲ ꓖꓶ ꓬꓰ ꓢꓴ ꓠꓬ ꓚ ꓑꓶꓸ ꓡꓰ ꓥ꓿ ꓖꓳ ꓡꓱ ꓥ ꓟꓲ ꓢꓶꓸ ꓔ ꓓꓴ ꓕꓲ ꓫꓵꓽ ꓙꓳˍ ꓟ ꓠꓬ ꓪꓴ-ꓢ ꓐꓰ ꓣꓳ ꓞꓳ ꓤ ꓠꓬꓲꓽ ꓗꓴꓸ ꓚ ꓗꓪ ꓗꓽ ꓔ ꓓꓴ ꓕꓲ ꓫꓵꓽ ꓠꓬ ꓟꓵꓽ ꓪꓴꓽ ꓗꓪ ꓥꓶˍ ꓟ ꓦ ꓜꓴ ꓕꓲ ꓕꓲ ꓧꓳꓽ ꓥ꓿ ꓕꓲ ꓕꓲ ꓧꓳꓽ ꓔꓯ ꓓꓶꓽ ꓢꓴ ꓠꓬ ꓮꓽ ꓟ ꓥ ꓐꓯ ꓠꓬ ꓟꓲ-ꓘꓷ-ꓡꓷ ꓜꓴ ꓥ ꓐꓰ ꓕꓱ ꓡꓰ ꓐꓰ ꓔꓱꓹ ꓟꓳ ꓪ ꓓ꓿ ꓖꓳ ꓡꓱ ꓠꓬ ꓠꓬꓲꓽ ꓜꓴ ꓕꓲ ꓜꓴ ꓠꓬ ꓮ ꓡꓲ ꓕꓲ ꓜꓴ ꓟ ꓥ ꓐꓯ ꓠꓬ ꓟꓲ-ꓘꓷ-ꓡꓷ ꓕꓲ ꓜꓴ ꓟ ꓥ꓿ ꓟꓲ-ꓘꓷ-ꓡꓷ ꓜꓴ ꓠꓬ ꓬꓲ ꓪꓽ ꓟꓬꓱꓽ ꓠꓬ ꓮꓸ ꓫꓵ ꓥ ꓐꓯ ꓠꓬ ꓪꓴ-ꓢ ꓡ ꓞꓳ ꓐꓴ ꓪꓽ ꓘꓴ ꓘꓶꓽ ꓪꓴ-ꓢ ꓡ ꓞꓳ ꓐꓴ ꓔꓯ ꓬꓰ ꓙ ꓢꓴ ꓓꓶꓽ ꓙ ꓢꓴ ꓕꓱ ꓡꓰ ꓥ ꓐꓰ ꓣꓳ ꓔꓱꓹ ꓟꓳ ꓪ ꓓ꓿ ꓢ ꓜꓴ ꓕꓲ ꓜꓴ ꓔꓯ ꓣꓳ ꓔꓱꓹ ꓠꓬꓲ ꓡꓯ꓿ ꓢ ꓜꓴ ꓕꓲ ꓜꓴ ꓠꓬ ꓮ ꓡꓲ ꓕꓲ ꓜꓴ ꓟ ꓥ ꓐꓯ ꓠꓬ ꓢ ꓜꓴ ꓕꓲ ꓜꓴ ꓟ ꓠꓬ ꓟꓴꓽ ꓗꓪ ꓗꓪ ꓐꓰ ꓪꓴ-ꓢ ꓡꓰ ꓖꓼ ꓛꓲ ꓗꓷ ꓟ ꓡꓴ-ꓢꓲ-ꓩ ꓐꓰ ꓐꓯˍ ꓟ ꓕꓲ ꓜꓴ ꓥ ꓡꓳ꓿ ꓢ ꓜꓴ ꓕꓲ ꓜꓴ ꓟ ꓠꓬ ꓡꓴ-ꓢꓲ-ꓩ ꓐꓰ ꓐꓯˍ ꓟ ꓕꓲ ꓜꓴ ꓥ ꓡꓳ꓿ ꓕꓲ ꓕꓲ ꓜꓴ ꓔꓯ ꓠꓬ ꓪꓴ-ꓢ ꓡꓰ ꓮ ꓡꓲ ꓗꓹ ꓠꓬꓲ ꓖꓼ ꓛꓲ ꓗꓷˍ ꓐꓰ ꓬꓲ ꓟꓸ ꓟꓲ ꓔꓯ ꓣꓳ ꓧꓶꓸ ꓕꓯ ꓢꓳ ꓠꓬꓲ ꓓꓴ ꓬꓰ ꓡꓯ꓿ ꓬꓲ-ꓢ-ꓬ ꓔꓳ 14 ꓕꓱ ꓟ 12 ꓝꓲ ꓗꓪ ꓐꓰ ꓱꓼ ꓠꓲꓹ ꓫꓵˍ ꓡꓳ꓿ ꓐꓱ ꓡꓱꓼ ꓡꓱˍ ꓟ ꓗꓴ ꓤꓳ꓾ ꓠꓯꓼ ꓝꓲꓸ ꓬꓲ ꓤꓳ꓾ ꓠꓴ ꓮ ꓡꓲ ꓗꓷ ꓡꓰ ꓠꓬꓲ ꓟꓴꓽ ꓗꓪ ꓗꓪ ꓐꓰ ꓛꓰꓻ ꓩꓴ ꓡ ꓡꓳ꓿ ꓞꓳ ꓫꓱꓽ ꓐꓴ ꓔꓯ ꓓꓳꓽ ꓡꓰ ꓝꓲ ꓢꓴ ꓠꓴꓳ꓾ ꓮ ꓡꓲ ꓗꓷ ꓡꓰ ꓠꓬꓲ ꓟꓲ ꓠꓯ ꓗꓪ ꓛꓲ ꓘꓷꓹ ꓓꓳꓽ ꓞꓹ ꓡꓳ꓿ ꓮ ꓡꓲꓳ ꓐꓯ ꓠꓬ ꓠꓴ ꓠꓲꓹ ꓟ ꓗꓪ ꓕꓱ ꓡꓱ ꓐꓯ ꓗꓷꓳ꓿ ꓥꓪ ꓠꓬ ꓟꓴꓽ ꓗꓪ ꓗꓪ ꓓꓯ ꓙꓰˍ ꓥꓳ꓿ ꓥꓪ ꓙꓵꓽ ꓠꓬꓲꓸ ꓕꓲ ꓔꓯ ꓠꓬ ꓪꓴ-ꓢ ꓬꓲ ꓗꓴ ꓤ ꓐꓴ ꓕꓯꓽ ꓢꓲ ꓗꓪ ꓲ ꓔ ꓥꓳ꓿ ꓥꓪ ꓠꓬ ꓖꓴ ꓪꓴꓸ ꓑꓶꓸ ꓗꓪ ꓟ ꓜꓲꓼ ꓓꓴ ꓪꓽ ꓚꓲ ꓗꓪ ꓠꓬꓲꓸ ꓠꓸ ꓥꓳ꓿ ꓥꓪ ꓠꓬ ꓟꓴ ꓗꓴꓸ ꓕꓯꓽ ꓢꓲ ꓮꓽ ꓟꓳꓸ ꓟꓳꓻ ꓗꓪ ꓓꓯ ꓙꓰˍ ꓥꓳ꓿ ꓥꓪ ꓠꓬ ꓥꓪ ꓚꓲ ꓛꓬ ꓔꓯ ꓟꓳꓻ ꓡꓳꓹ ꓬꓰ-ꓢꓴ ꓖꓳ ꓕꓲ ꓣꓳ ꓐꓰ ꓔꓱꓹ ꓪꓴꓸ ꓗꓷ ꓡꓰ ꓝꓲˍ ꓥꓳ ꓐꓰ ꓐꓯˍ ꓡꓳ꓿ ꓖꓳ ꓡꓱ ꓥ ꓟꓲ ꓠꓴ ꓔꓯ ꓠꓬ ꓟꓸ ꓟꓲ ꓟꓵꓽ ꓬꓲ ꓘꓴ ꓠꓯꓸ ꓡꓳꓹ ꓬꓰ ꓖꓴ ꓗꓪ ꓛꓲ ꓣꓳ ꓬꓯꓼ ꓩꓴ ꓗꓷˍ ꓥꓳ ꓕꓱ ꓡꓱ ꓐꓰ ꓟꓸ ꓶ ꓔ ꓡꓳ꓿ ꓕꓱ ꓟ ꓠꓬ ꓡꓴ-ꓢꓲ-ꓩ ꓕꓲ ꓜꓴ ꓔꓯ ꓪꓴ-ꓢ ꓡꓰ ꓟꓴꓽ ꓗꓪ ꓗꓪ ꓐꓰ ꓖꓼ ꓛꓲ ꓗꓷˍ ꓟ ꓬꓲ ꓙ ꓖꓴ ꓬꓲ ꓟꓸ ꓟꓲ ꓚꓰꓺ ꓥꓳ꓿ ꓮꓸ ꓫꓵ ꓥ ꓐꓯ ꓠꓬ ꓟꓴꓽ ꓗꓪ ꓝꓲ ꓓꓴ ꓢ ꓜꓴ ꓙꓳˍ ꓟ ꓠꓯꓸꓼ ꓗꓪ ꓠꓯꓼ ꓗꓴ ꓟ ꓤꓶꓻ ꓐꓯˍ ꓟ ꓡꓴ-ꓢꓲ-ꓩ ꓠꓬ ꓬꓲ ꓪꓴꓸ ꓕꓲ ꓜꓴ ꓟꓽ ꓥ꓿ ꓖꓳ ꓡꓱ ꓥ ꓟꓲ ꓪꓴ-ꓢ ꓡꓰ ꓬꓲ ꓔꓯ ꓖꓼ ꓛꓲ ꓗꓷꓳ꓿ ꓮꓸ ꓫꓵ ꓑꓶꓸ ꓓꓴ ꓥ ꓐꓯ ꓠꓬ ꓡꓴ-ꓢꓲ-ꓩ ꓜꓴ ꓠꓬ ꓪꓴ-ꓢ ꓒ ꓕꓲ ꓗꓪ ꓔꓬ ꓢꓲ ꓠꓬꓲ ꓪꓴ-ꓢ ꓔꓯ ꓣꓱꓽ ꓙ ꓢꓴ꓾ ꓪꓴ-ꓢ ꓔꓯ ꓓꓳꓹ ꓟꓴ ꓖꓶ ꓔꓬ ꓢꓴ ꓥ꓿ ꓪꓴ-ꓢ ꓔꓯ ꓟꓴ ꓖꓪꓽ ꓖꓪ ꓢꓲ ꓠꓬꓲ ꓓꓳꓹ ꓟꓴ ꓖꓶ ꓔꓬ ꓟ ꓕꓲ ꓜꓴ ꓥ꓿ ꓝꓮꓲ ꓠꓬ ꓟꓴꓽ ꓗꓪ ꓝꓲ ꓓꓴ ꓮꓽ ꓙꓵ ꓟ ꓕꓯꓽ ꓢꓲ ꓗꓪ ꓬꓲ ꓠꓬ ꓪꓴ-ꓢ ꓒꓬꓱꓽ ꓕꓯ ꓗꓪ ꓒꓬꓱꓼ ꓟꓬ ꓟꓶ ꓢꓴ ꓥ ꓕꓱ ꓡꓱ ꓐꓰ ꓔꓱꓹ ꓟꓳ ꓪ ꓓꓻ꓿ ꓖꓳ ꓡꓱ ꓠꓬ ꓬꓲ ꓠꓲꓹ ꓟ ꓠꓯꓸꓼ ꓗꓪ ꓮ ꓡꓲ ꓐꓰ ꓘꓶꓽ ꓘꓹ ꓐꓯ ꓠꓬ ꓥꓪ ꓠꓬ ꓥꓪ ꓠꓬ ꓐꓯ ꓢꓲ ꓠꓬꓲ ꓥꓪ ꓘꓶꓽ ꓘꓶꓽ ꓘꓹ ꓗꓷ ꓟ ꓑꓶꓸ ꓓꓴ ꓪꓴ-ꓢ ꓡꓰ ꓬꓲ ꓔꓯ ꓟꓴꓽ ꓗꓪ ꓗꓪ ꓐꓰ ꓖꓼ ꓛꓲ ꓗꓷꓳ꓿ ꓮ ꓟꓶ ꓟꓲ ꓠꓯ ꓗꓪ ꓙꓵꓽ ꓢꓲꓽ ꓒ ꓬꓲ ꓔꓬ ꓡꓳ꓿ ꓕꓱ ꓟ ꓠꓬ ꓮꓽ ꓟ ꓥ ꓐꓯ ꓠꓬ ꓠꓬꓲꓸ ꓠꓬꓲ ꓡꓴ-ꓢꓲ-ꓩ ꓐꓰ ꓣꓳ ꓢꓷꓸ ꓔ ꓟ ꓢ-ꓓꓯ ꓕꓱ ꓟ ꓥ ꓡꓳ꓿ ꓢ-ꓓꓯ ꓐꓯ ꓟ ꓬꓲ ꓢꓲ ꓠꓬ ꓒꓳꓹ ꓔꓳ ꓢꓴ ꓐꓰ ꓕꓱ ꓡꓰ ꓐꓰ ꓢꓷꓸ ꓪ ꓓꓻ ꓡꓳ꓿ ꓖꓳ ꓡꓱ ꓠꓬ ꓪꓴ-ꓢ ꓟꓬꓱꓽ ꓕꓯꓽ ꓢꓲ ꓗꓪ ꓔꓬ ꓢꓲ ꓠꓬꓲ ꓣꓱꓽ ꓙ ꓢꓴ ꓪꓴ-ꓢ ꓔꓯ ꓫꓱꓸ ꓖꓶ ꓢꓴ ꓓꓳꓹ ꓟꓴ ꓖꓶ ꓢꓴ ꓠꓬ ꓠꓬꓲꓸ ꓠꓬꓲ ꓕꓱ ꓕꓲ ꓜꓴ ꓠꓬ ꓟꓽ ꓔꓬꓳ꓿ ꓬꓲ ꓔꓯ ꓖꓼ ꓛꓲ ꓡ ꓕꓯ ꓬꓲ ꓐꓰ ꓕꓲ ꓡꓰ ꓟꓴꓽ ꓗꓪ ꓝꓲ ꓓꓴ ꓢ ꓐꓴ ꓟꓽ ꓘꓴꓽ ꓠꓯꓸꓼ ꓗꓪ ꓕꓲ ꓐꓴ ꓟ ꓠꓬ ꓬꓲ ꓔꓯ ꓟ ꓕꓲ ꓐꓴ ꓟ ꓠꓬ ꓮꓽ ꓙꓵ ꓒꓬꓼ ꓖꓼ ꓬꓯꓼ ꓡꓳ ꓕꓱ ꓡꓱ ꓐꓰ ꓬꓲ ꓟꓸ ꓟꓲ ꓙꓳˍ ꓡꓳ꓿ ꓕꓱ ꓕꓲ ꓐꓴ ꓟ ꓠꓬ ꓠꓬꓲꓸ ꓠꓬꓲ ꓢ-ꓓꓯ ꓥ ꓡꓳ꓿ ꓣꓳ ꓔꓯ ꓠꓬꓲꓸ ꓠꓬꓲ ꓗꓪ ꓛꓲ ꓤ ꓠꓬꓲ ꓔꓬ ꓟ ꓐꓬ ꓡꓰ ꓓꓴ ꓚꓱꓹ ꓗꓪ ꓧꓳꓽ ꓙꓰ ꓔꓬ ꓟ ꓕꓲ ꓜꓴ ꓥꓳ꓿ ꓠꓲꓹ ꓠꓵ ꓟ ꓫꓬꓽ ꓧꓪꓽ ꓐꓴꓳ꓾ ꓡꓴ-ꓢꓲ-ꓩ ꓬꓲ ꓠꓬꓲ ꓖꓴ ꓥ ꓟ ꓠꓬꓲꓸ ꓠꓬꓲ ꓟꓴꓽ ꓗꓪ ꓕꓯꓽ ꓢꓲ ꓗꓪ ꓪꓴ-ꓢ ꓔꓯ ꓫꓱꓸ ꓖꓶ ꓠꓹ ꓟ ꓐꓬꓱꓼ ꓕꓲ ꓜꓴ ꓕꓲ ꓐꓴ ꓟ ꓠꓬ ꓮ ꓟꓶ ꓖꓳꓽ ꓞꓹ ꓡꓳ꓿ ꓠꓬꓲ ꓖꓴ ꓖꓳ ꓟ ꓠꓯꓸꓼ ꓗꓪ ꓝꓮꓲ ꓕꓲ ꓧꓪꓹ ꓮꓽ ꓟ ꓙꓲ ꓢꓲ ꓠꓬꓲ ꓔꓬ ꓥꓳ ꓪꓽ ꓐꓯ ꓠꓬ ꓪꓴ-ꓢ ꓬꓲ ꓤ ꓬꓲ ꓠꓱ ꓐꓴ ꓟꓲ ꓠꓯ ꓗꓪ ꓔꓬ ꓕꓯ ꓬꓲ ꓔꓯ ꓫꓱꓸ ꓖꓶ ꓐ ꓡ ꓢꓴ꓾ ꓬꓲ ꓔꓯ ꓫꓱꓸ ꓖꓶ ꓠꓲꓹ ꓫꓵ ꓢꓴ꓾ ꓬꓲ ꓔꓯ ꓫꓱꓸ ꓖꓶ ꓔꓬ ꓢꓴ ꓐꓴ ꓣꓳ ꓟꓴꓽ ꓗꓪ ꓗꓪ ꓛꓲ ꓠꓬ ꓡꓴ-ꓢꓲ-ꓩ ꓠꓬꓲ ꓖꓴ ꓖꓳ ꓟ ꓔꓯ ꓣꓳ ꓟꓶ ꓡꓰ ꓥꓳ꓿ ꓡꓴ-ꓢꓲ-ꓩ ꓠꓬꓲ ꓖꓴ ꓖꓳ ꓟ ꓠꓬ ꓮ ꓡꓲ ꓟ ꓥ ꓐꓯ ꓠꓬ ꓪꓴ-ꓢ ꓔꓯ ꓫꓱꓸ ꓖꓶˍ ꓟ ꓠꓬꓲ ꓖꓴ ꓥ꓿ ꓫꓬꓹ ꓧꓪ ꓐꓴ ꓟꓴꓽ ꓗꓪ ꓗꓪ ꓛꓲ ꓠꓬ ꓣꓳ ꓬꓰ ꓠ ꓗꓹ ꓟ ꓟꓬꓱꓽ ꓠꓬ ꓮꓸ ꓫꓵ ꓥ ꓐꓯ ꓠꓬ ꓪꓴ-ꓢ ꓔꓯ ꓫꓱꓸ ꓖꓶˍ ꓟ ꓟꓬꓱꓽ ꓕꓲ ꓫꓵꓽ ꓡꓰ ꓙꓳˍ꓿ ꓟꓴꓽ ꓗꓪ ꓕꓯꓽ ꓢꓲ ꓗꓪ ꓠꓬ ꓮꓸ ꓫꓵˍ ꓟꓲ ꓬꓰ ꓛꓲˍ ꓟ ꓟꓽ ꓥ꓿ ꓪꓴ-ꓢ ꓔꓯ ꓫꓱꓸ ꓖꓶˍ ꓟ ꓕꓲ ꓫꓵꓽ ꓡꓰ ꓙꓳˍ꓿ ꓠꓬꓲ ꓖꓴ ꓒꓲꓼ ꓞꓹ ꓟ ꓠꓬꓲ ꓖꓴ ꓠꓬ ꓮ ꓟꓶ ꓡꓴ-ꓢꓲ-ꓩ ꓬꓲ ꓠꓬꓲ ꓖꓴ ꓕꓱ ꓟ ꓖꓳꓽ ꓞꓹ ꓡꓳ꓿ ꓠꓬꓲ ꓖꓴ ꓖꓳ ꓟ ꓣꓳ ꓘꓳ ꓣꓴ ꓟꓶˍ ꓥꓳ꓿ ꓖꓳ ꓟ ꓑꓶꓸ ꓓꓴ ꓟꓲ ꓠꓯ ꓗꓪ ꓔꓬ ꓕꓯ ꓡꓰ ꓣꓳ ꓪꓴ-ꓢ ꓔꓯ ꓫꓱꓸ ꓖꓶˍ ꓟ ꓕꓽ ꓠꓽ ꓗꓷ꓾ ꓪꓴ-ꓢ ꓔꓯ ꓟꓲ ꓓꓳꓽ ꓖꓶˍ ꓟ ꓕꓽ ꓠꓽ ꓗꓷ꓾ ꓟꓴꓽ ꓗꓪ ꓗꓪ ꓬꓲ ꓶꓻ ꓥꓳꓽ ꓠꓬ ꓟꓲ ꓠꓯ ꓗꓪ ꓣꓳ ꓬꓰ ꓔꓬ ꓡꓳ꓿ ꓟꓴꓽ ꓗꓪ ꓗꓪ ꓙꓳˍ ꓟ ꓒꓱꓼ ꓚꓵ ꓠꓬ ꓟꓲ ꓠꓯ ꓗꓪ ꓣꓳ ꓬꓰ ꓔꓬ ꓡꓳ꓿ ꓕꓲ ꓠꓬꓲ ꓙꓳˍ ꓠꓬ ꓪꓴ-ꓢ ꓟꓬꓱꓽ ꓕꓯꓽ ꓢꓲ ꓗꓪ ꓣꓳ ꓪꓴ-ꓢ ꓔꓯ ꓕꓲ ꓠꓲꓹ ꓕꓲ ꓪꓽ ꓖꓪ ꓫꓱꓸ ꓖꓶ ꓪ ꓡꓰˍ ꓥꓳ꓿ ꓖꓳ ꓟ ꓑꓶꓸ ꓓꓴ ꓫꓬꓹ ꓧꓪ ꓐꓴ ꓟꓲ ꓠꓯ ꓗꓪ ꓔꓬ ꓕꓯ ꓥ ꓟꓲ ꓠꓲꓹ ꓟ ꓕꓽ ꓙꓬ ꓡꓰ꓿ ꓪꓴ-ꓢ ꓔꓯ ꓫꓱꓸ ꓖꓶˍ ꓟ ꓗꓪ ꓫꓬꓼ ꓩꓴ ꓢꓲ ꓠꓬꓲ ꓟꓴꓽ ꓗꓪ ꓗꓪ ꓛꓲ ꓥ ꓟꓲ ꓡꓯꓼ ꓫꓵ ꓫꓱꓸ ꓖꓶˍ ꓟ ꓗꓪ ꓐꓰ ꓣꓳ ꓢꓯꓸ ꓔꓯ ꓠꓹ ꓟ ꓐꓱ ꓶ ꓥ ꓠꓬꓲ ꓥꓳ ꓡꓳꓸ ꓓꓴ ꓓꓽ ꓟ ꓕꓱ ꓟ ꓠꓬ ꓠꓴ ꓐꓱ ꓶ ꓥ꓾ ꓥꓪ ꓐꓱ ꓶ ꓥ꓾ ꓕꓽ ꓒꓲꓼ ꓬꓲꓼ ꓚꓰꓼ ꓡꓯ꓿ ꓫꓬꓼ ꓖꓶ ꓠꓲꓹ ꓫꓵˍ ꓡꓳ꓿ ꓮꓽ ꓘꓶꓸ ꓐꓰ ꓫꓸ ꓟꓳ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓯ ꓟ ꓘꓳ ꓣꓴ ꓟꓶ ꓡꓰ ꓚꓰ ꓧꓪ ꓧꓪ ꓝꓮꓲ ꓕꓲ ꓧꓪ ꓟꓳꓼ ꓡꓯꓽ ꓘꓳ ꓓꓴ ꓬꓰ ꓡꓯ꓿